ꓮꓽ ꓙꓵ ꓢꓴ ꓧꓪ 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 ꓔ ꓟ ꓓꓳꓽ ꓔꓯ ꓮ ꓪꓰ ꓡꓲ ꓢꓲ ꓢꓯꓼ ꓗꓪ ꓐꓰ ꓐꓯ ꓑꓶ ꓩꓴ ꓡ ꓥꓳ꓿ ꓐꓴ ꓟꓴ ꓡꓴ ꓒꓱ ꓗꓪ ꓮ ꓡꓴ ꓡꓲ ꓟ ꓟꓴꓽ ꓖꓶ ꓐꓳ ꓫꓬꓹ ꓟ ꓓꓳ 5 ꓦ ꓟ 24 ꓠꓬꓲ ꓗꓪ ꓧꓶꓽ ꓗꓴꓷꓼ ꓐꓱ ꓶ ꓪꓽ ꓘꓴ ꓖꓶˍ ꓟ ꓟꓲꓽ ꓙꓲ ꓠꓽ ꓡꓴ ꓒꓱ ꓣꓳ ꓐꓳ ꓗꓪ ꓞꓳ ꓑꓳꓸ ꓤ ꓕꓲ ꓣꓳ ꓫꓵꓻ ꓔꓬ ꓟ ꓓꓳ ꓓꓳ ꓫꓵꓻ ꓔꓯ ꓝꓸ ꓢꓷꓸ ꓐꓰ ꓑꓶ ꓩꓴ ꓡ ꓥꓳ꓿ ꓐꓴ ꓟꓴ ꓡꓴ ꓒꓱ ꓗꓪ ꓮ ꓡꓴ ꓡꓲ ꓟ ꓟꓴꓽ ꓖꓶ ꓐꓳ ꓫꓬꓹ ꓟ ꓓꓳ 5 ꓦ ꓟ 25 ꓠꓬꓲ 2023 ꓘꓳꓼ ꓕꓯ ꓗꓷ ꓛꓲ ꓗꓴꓷꓼ ꓫꓴ ꓐꓴ ꓟꓴ ꓡꓴ ꓒꓱ ꓗꓪ ꓠꓬꓲꓸ ꓠꓬꓲ ꓟ ꓠꓯꓼ ꓙꓵꓹ ꓕꓯ ꓮ ꓡꓴ ꓡꓲ ꓟ ꓟꓴꓽ ꓖꓶ ꓐꓳ ꓫꓬꓹ ꓟ ꓥ ꓡꓳ ꓐꓰ ꓘꓹ ꓗꓪ ꓔꓬ ꓢꓴ ꓕꓲ ꓣꓳ ꓗꓪ ꓐꓰ ꓢꓷ ꓪ ꓡꓳ꓿ ꓫꓵꓻ ꓡꓰˍ ꓟ ꓮ ꓡꓴ ꓬꓲ ꓢꓲ ꓒꓽ ꓠꓬ ꓪꓴꓸ ꓚꓳ ꓔꓲ ꓥ ꓡꓳ ꓐꓰ ꓢꓷ ꓪ ꓡꓳ꓿ ꓐꓴ ꓟꓴ ꓡꓴ ꓒꓱ ꓗꓪ ꓟꓴꓽ ꓖꓶ ꓐꓳ ꓢꓲ ꓮ ꓡꓴ ꓮꓸ ꓠꓬꓲ ꓫꓵꓻ ꓡꓰ ꓓꓴ ꓙꓳˍ ꓥ ꓟꓲ ꓕꓱ ꓟ ꓡꓰ ꓐꓰ ꓡꓲ ꓟ ꓗꓪ ꓛꓲ ꓫꓵꓻ ꓡꓰ ꓓꓴ ꓟꓽ ꓙꓳˍ ꓢꓲꓽ ꓐꓰ ꓟꓲ ꓢꓴ ꓐꓴ ꓗꓪ ꓐꓰ ꓢꓷ ꓪ ꓡꓳ꓿ 5 ꓦ ꓟ 24 ꓠꓬꓲ ꓗꓪ ꓧꓶꓽ ꓗꓴꓷꓼ ꓐꓱ ꓶ ꓪꓽ ꓘꓴ ꓖꓶˍ ꓟ ꓮ ꓕꓯˍ ꓟꓲ 5 ꓦ ꓟ 24 ꓠꓬꓲ ꓗꓪ ꓠꓬ ꓙꓲ-ꓢꓴ ꓢꓲ ꓤ ꓐꓴ ꓔꓯ ꓫꓱꓸ ꓤˍ ꓟ ꓟꓹ ꓟ ꓟ-ꓡꓲ-ꓬ ꓑꓮꓲ ꓦꓬꓼ ꓠꓬꓲ ꓥ ꓡꓳ꓿ ꓕꓱ ꓕꓲ ꓠꓬꓲ ꓗꓪ ꓧꓶꓽ ꓗꓴꓷꓼ ꓗꓪ ꓟ ꓙꓲ-ꓢꓴ ꓢꓲ ꓤ ꓐꓴ ꓟꓸ ꓒ ꓐꓴ ꓔꓲ ꓒ ꓐꓴ ꓔꓲ ꓟ ꓐꓴ ꓝꓮꓲ ꓠꓬ ꓣꓳ ꓐꓳ ꓙꓲ ꓠꓲꓹ ꓚꓱꓹ ꓐꓱ ꓶ ꓫꓸ ꓙꓵ ꓔꓬ ꓟ ꓙꓲ-ꓢꓴ ꓢꓲ ꓤ ꓐꓴ ꓐꓱ ꓶ ꓪꓽ ꓘꓴ ꓙ ꓠꓹ ꓟ ꓐꓯ ꓔ ꓟ ꓕꓲ ꓠꓬꓲˍ ꓟꓲ ꓥ ꓡꓳ꓿ ꓬꓲ ꓐꓽ ꓪꓸ ꓔꓲ ꓩ-ꓣ-ꓢꓲ ꓠꓬ ꓡꓳꓹ ꓬꓰ ꓟ ꓠꓽ ꓢ ꓠꓬꓲ ꓕꓯ ꓢꓲ ꓐꓲ ꓔ ꓬꓲꓻ ꓐꓲ ꓗꓪ ꓛꓲ ꓔꓬ ꓟ ꓟꓲ ꓠꓯ ꓕꓲ ꓚꓳ ꓡꓳ ꓗꓪ ꓟ ꓙꓲ-ꓢꓴ ꓢꓲ ꓤ ꓐꓴ ꓔꓯ ꓧꓶꓽ ꓗꓴꓷꓼ ꓗꓪ ꓪꓴ-ꓢ ꓐꓯ ꓘꓶ ꓔꓯ ꓟꓬꓽ ꓠꓬꓲ ꓐꓯ ꓒꓬꓱ ꓙꓰ ꓐ ꓡ ꓠꓹ ꓟ ꓐꓱ ꓶ ꓪꓽ ꓘꓴ ꓠꓹ ꓟ ꓢꓯꓼ ꓖꓶ ꓔ ꓡꓳ꓿ 5 ꓦ ꓟ 24 ꓠꓬꓲ ꓕꓯ ꓧꓶꓽ ꓗꓴꓷꓼ ꓐꓱ ꓶ ꓪꓽ ꓘꓴ ꓖꓶ ꓠꓹ ꓟ ꓐꓱ ꓶ ꓮ ꓕꓯˍ ꓟꓲ ꓬꓰ ꓠꓹ ꓟ ꓔꓲ ꓒ ꓪꓸ ꓔꓲ ꓩ-ꓣ-ꓢꓲ ꓐꓯ-ꓠꓷ-ꓓꓲ ꓡꓰ 27 ꓘꓳꓼ ꓕꓯ ꓐꓯ ꓔ ꓟ ꓥ ꓡꓳ꓿ ꓧꓶꓽ ꓗꓴꓷꓼ ꓗꓪ ꓟ ꓗ-ꓕꓳ-ꓡꓲ ꓙꓲ-ꓢꓴ ꓢꓲ ꓤ ꓐꓴ ꓥ ꓟꓲ ꓙꓲ-ꓢꓴ ꓢꓲ ꓤ ꓐꓴ ꓔꓯ ꓫꓱꓸ ꓤˍ ꓟ ꓟꓹ ꓟ ꓟ-ꓡꓲ-ꓬ ꓑꓮꓲ ꓦꓬꓼ ꓠꓬꓲ ꓗꓪ ꓗꓴꓷꓼ ꓘꓴꓽ ꓗꓪ ꓮ ꓡꓲ ꓚꓱꓹ ꓔꓯ ꓗꓽ ꓔ ꓓꓴ ꓟꓽ ꓙꓳ ꓠꓹ ꓟ ꓐꓱ ꓶ ꓮ ꓕꓯˍ ꓟꓲ ꓪꓽ ꓘꓴ ꓔꓬ ꓟ ꓥ ꓡꓳ꓿ ꓟꓲꓽ ꓙꓲ ꓠꓽ ꓡꓳ ꓒꓱ ꓣꓳ ꓐꓳ ꓗꓪ ꓑ ꓤ ꓕꓲ ꓣꓳ ꓫꓵꓻ ꓔꓬ ꓟ ꓓꓳ꓿ ꓟꓲꓽ ꓙꓲ ꓠꓽ ꓡꓳ ꓒꓱ ꓣꓳ ꓐꓳ ꓗꓪ ꓑ ꓤ ꓕꓲ ꓣꓳ ꓮꓸ ꓕꓽ ꓗꓪ ꓐꓰ ꓛꓲ ꓢꓰꓼ ꓔ ꓡꓳ ꓐꓰ ꓬꓲꓻ ꓙ ꓢꓴ ꓜꓴ ꓗꓪ ꓐꓰ ꓢꓲ ꓪꓽ ꓡꓳ꓿ ꓫꓵꓻ ꓡꓰ ꓢꓴ ꓠꓬ 130 ꓘꓳꓼ ꓡꓳˍ ꓟ ꓞꓳ ꓑ ꓤ ꓕꓲ ꓣꓳ ꓥ ꓢꓲ ꓙꓲ ꓪꓽ ꓙꓳ ꓢꓴ ꓐꓴ ꓐꓰ ꓬꓲꓻ ꓙ ꓢꓴ ꓜꓴ ꓐꓴ ꓡꓰ ꓠꓯ ꓞꓲ ꓦꓲ ꓗꓪ ꓧꓳꓽ ꓙ ꓗꓷꓳ ꓐꓰ ꓬꓲꓻ ꓙ ꓢꓴ ꓜꓴ ꓗꓪ ꓟ ꓕꓲ ꓣꓳ ꓡꓰ ꓐꓯ ꓔ ꓡꓳ꓿ ꓞꓳ ꓑ ꓤ ꓕꓲ ꓕꓲ ꓣꓳ ꓔꓯ ꓠꓬ ꓗꓸ ꓠꓯꓸ ꓢꓲ ꓗꓪ ꓟꓲ ꓟꓽ ꓞꓲ ꓧꓶꓸ ꓕꓯ ꓗꓪ ꓟꓲ ꓮꓸ ꓕꓽ ꓡꓰ ꓗꓯꓸ ꓔ ꓟ ꓥ ꓡꓳ ꓐꓰ ꓐꓯ ꓔ ꓡꓳ꓿ ꓕꓱ ꓞꓳ ꓑ ꓤ ꓕꓱ ꓕꓲ ꓣꓳ ꓔꓯ ꓢꓰꓼ ꓢꓴ ꓔꓯ ꓙꓲ ꓪꓽ ꓙꓳ ꓢꓴ ꓐꓴ ꓡꓰ ꓚꓲ ꓚ ꓔꓬ ꓡꓳ ꓐꓰ ꓢꓲ ꓪꓽ ꓡꓳ꓿ ꓟꓲꓽ ꓙꓲ ꓠꓽ ꓡꓳ ꓒꓱ ꓗꓪ ꓡꓳꓹ ꓬꓰ ꓟ 25 ꓠꓬꓲ ꓟꓳꓸ ꓡꓳ ꓙꓲ ꓕꓯ ꓥ ꓟꓲ ꓞꓳ ꓑ ꓤ ꓕꓲ ꓣꓳ ꓡ ꓛꓴ ꓗꓪ ꓐꓰ ꓢꓰꓼ ꓗꓷ ꓟ ꓟꓲ ꓙꓳˍ ꓡꓳ ꓐꓰ ꓢꓲ ꓪꓽ ꓡꓳ꓿ ꓡꓳ ꓘꓴꓻ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿